ꓧꓪ ꓧꓪ ꓠꓬꓲ ꓠꓬꓲ ꓔꓶꓸ ꓫꓵꓽ ꓔꓶ ꓙꓰꓽ ꓔꓶˍ ꓟ ꓙꓴꓽ ꓔꓯ ꓟꓳꓼ ꓐꓯ ꓟꓴ ꓖꓶˍ ꓟ ꓙꓴꓽ ꓗꓪ ꓪꓴꓽ ꓒꓬꓽ ꓘꓴ ꓪꓴꓽ ꓒꓲ ꓘꓴ ꓔꓶ ꓙꓴꓽ ꓔꓯ ꓟꓳꓼ ꓐꓯ ꓟꓴ ꓖꓶ ꓩꓴ ꓡ ꓥꓳ꓿ ꓪꓴꓽ ꓒꓬꓽ ꓘꓴ ꓪꓴꓽ ꓒꓲ ꓘꓴ ꓔꓯ ꓧꓪ ꓩꓴ ꓫꓵꓽ ꓥꓳꓽ ꓗꓪ ꓐꓰ Napa cabbage, Chinese cabbage, Peking cabbage, celery cabbage ꓐꓰ ꓐꓯ ꓟ ꓥ ꓡꓳ꓿ ꓪꓴꓽ ꓒꓬꓽ ꓘꓴ ꓪꓴꓽ ꓒꓲ ꓘꓴ ꓠꓬ ꓙ ꓝꓲꓸ ꓪꓴꓽ ꓒꓬꓽ ꓕꓲ ꓫꓵꓽ ꓥꓳ꓿ ꓓꓽ ꓪꓴ ꓔꓶ ꓪꓴꓸ ꓓꓴˍ ꓟ ꓠꓬ ꓧꓶꓽ ꓟꓵꓽ ꓗꓪ ꓥ ꓢꓲ 1500 ꓘꓳꓼ ꓖꓽ ꓡꓯꓼ ꓖꓽ ꓝꓲ ꓕꓯ ꓥ ꓡꓳ꓿ ꓗꓸ ꓠꓯꓸ ꓠꓬ ꓙ ꓑꓯꓸ ꓐꓰ ꓗꓳ-ꓣꓲ-ꯌꯥ ꓗꓪ ꓔꓶ ꓒꓬꓱ ꓗꓷ ꓟ ꓥ ꓢꓲ 1900 ꓘꓳꓼ ꓖꓽ ꓡꓯꓼ ꓖꓽ ꓝꓲ ꓕꓯ ꓠꓬ ꓮꓲ-ꓫꓬ ꓗꓴꓷꓼ ꓐꓴ ꓗꓪ ꓔꓶ ꓒꓬꓱ ꓗꓷ ꓢꓲ ꓠꓬꓲ ꓗꓸ ꓠꓯꓸ ꓧꓶꓽ ꓟꓵꓽ ꓢꓴ ꓐꓴ ꓡꓰ ꓬꓴ-ꓣꓳ꓾ ꓮ-ꓟꓰ-ꓣꓲ-ꓗ ꓐꓰ ꓮꓴ-ꓢꓴ-ꓣꓷ-ꓡꓲ-ꯌꯥ ꓟꓵꓽ ꓐꓴ ꓗꓪ ꓟꓵꓽ ꓚꓵꓸ ꓙꓰˍ ꓕꓯ ꓖꓳ ꓗꓪ ꓔꓶ ꓒꓬꓱ ꓡ ꓗꓷ ꓟ ꓥꓳ꓿ ꓪꓴꓽ ꓒꓬꓽ ꓘꓴ ꓬꓲ ꓒꓬꓽ ꓠꓬ ꓠꓲꓹ ꓛꓵꓼ ꓢꓲ ꓬꓲ ꓪꓵꓽ ꓠꓽ ꓮꓽ ꓘꓶꓸ ꓒꓴˍ ꓡꓳ ꓫꓴ ꓥꓳ꓿ ꓶꓼ ꓫ ꓝꓲꓸ ꓛꓲ ꓡ ꓕꓯ ꓬꓲ ꓜꓲ ꓠꓬ 18 ꓡꓯꓼ ꓟꓽ ꓗꓪ ꓐꓰ 20 ꓡꓯꓼ ꓟꓽ ꓛꓲ ꓟꓳꓻˍ ꓡꓳ꓿ ꓬꓲ ꓜꓲ ꓔꓯ ꓠꓬ ꓬꓲ ꓪꓰ ꓟꓽ ꓪꓰ ꓢꓰꓽ ꓕꓯ ꓡꓰ ꓶꓼ ꓫ ꓠꓯ ꓡꓳ꓿ ꓪꓴꓽ ꓒꓬꓽ ꓘꓴ ꓜꓲ ꓠꓬ ꓕꓲ ꓠꓬꓲ ꓐꓱ ꓶ ꓟꓶꓽ ꓞ ꓢꓯꓼ ꓡꓲ ꓙꓴ ꓗꓪ ꓐꓰ ꓥꓪꓽ ꓙꓴ ꓗꓪ ꓛꓲ ꓣꓱꓽ ꓞꓹ ꓡꓳ꓿ ꓟꓶꓽ ꓞ ꓢꓯꓼ ꓡꓲ ꓙꓴ ꓠꓯꓸ ꓘꓪ ꓡꓰ ꓟꓶˍ ꓕꓯ ꓠꓽ ꓬꓲ ꓜꓲ ꓪꓴꓽ ꓡ ꓟꓽ ꓓ꓿ ꓬꓲ ꓜꓲ ꓐꓱ ꓶ ꓩꓲ ꓞꓲ ꓟꓵꓽ ꓛꓵꓽ ꓮꓽ ꓟꓬꓹ ꓣꓱꓽ ꓞꓹ ꓡꓳ꓿ ꓬꓲ ꓜꓲ ꓐꓴ ꓠꓬ ꓧꓶꓽ ꓝꓲ ꓥ ꓠꓬ ꓠꓱꓸ ꓠꓲ ꓠꓴꓽ ꓗꓪ ꓪꓴꓽ ꓡ ꓟꓽ ꓗꓴꓸ꓿ ꓠꓱꓸ ꓠꓲ ꓠꓴꓽ ꓐꓯ ꓟ ꓠꓬ ꓠꓬ ꓡꓯꓼ ꓡꓯꓼ ꓗꓹ ꓟ ꓟꓲ ꓠꓯ ꓠꓱꓸ ꓦꓱꓽ ꓠꓬ ꓡꓯꓼ ꓔꓯ ꓐꓯ ꓟ ꓥ ꓡꓳ꓿ ꓩꓲ ꓞꓲ ꓟꓵꓽ ꓛꓵꓽ ꓐꓱ ꓶ ꓚ ꓖꓶˍ ꓕꓯ ꓢꓲ ꓒꓬꓽ ꓛꓵꓽ ꓪꓴꓽ ꓒꓬꓽ ꓛꓵꓽ ꓐꓰ ꓢꓲ ꓢꓲꓽ ꓗꓴꓹ ꓜꓲ ꓛꓵꓽ ꓮꓸ ꓠꓬꓲ ꓛꓲ ꓮꓸ ꓬꓸ ꓛꓲ ꓐꓴ ꓔꓯ ꓚ ꓖꓶ ꓐ ꓡ ꓡꓳ꓿ ꓬꓲ ꓜꓲ ꓡꓲ ꓤ ꓔꓯ ꓔꓶꓸˍ ꓟ ꓕꓯ ꓢꓲ ꓬꓲ ꓫꓵꓸ ꓔꓶꓸˍ ꓕꓯ ꓠꓽ ꓪ ꓜꓲ ꓜꓲꓽˍ ꓡꓳ ꓫꓴ ꓥꓳ꓿ ꓬꓲ ꓫꓵꓸ ꓫꓵꓸˍ ꓕꓯ ꓬꓲ ꓫꓵꓸ ꓞꓲ ꓢꓲꓽ ꓞꓲ ꓧꓳꓽ ꓗꓷ ꓢꓲ ꓕꓲ ꓑꓳ ꓐꓰ ꓕꓲ ꓑꓳ ꓠꓬꓲ ꓗꓴ ꓚ ꓗꓪ ꓞꓳ ꓡꓯꓼ ꓟ ꓛꓲ ꓗꓷ ꓶ ꓢꓲ ꓔꓶ ꓠꓽ ꓔ ꓡꓳ꓿ ꓣꓳ ꓫꓴꓸ ꓔ ꓟ ꓬꓲ ꓫꓵꓸ ꓮꓽ ꓙꓵ ꓡꓱꓸ ꓬꓲ ꓜꓲ ꓟꓽ ꓣꓱꓻ ꓓꓳ ꓡ ꓟ ꓪꓴꓸ ꓠꓬꓲ ꓕꓲ ꓖ ꓗꓪ ꓡꓰ ꓬꓲ ꓫꓵꓸ ꓞꓲ ꓢꓲꓽ ꓞꓲ ꓫꓱꓸ ꓖꓶ ꓠꓽ ꓗꓹ ꓟ ꓥ ꓡꓳ꓿ ꓫꓱꓸ ꓗꓷ ꓠꓬ ꓕꓯ ꓢꓲ ꓗꓪ ꓩꓲ ꓞꓲ ꓐꓽ ꓐꓽ ꓤ ꓑꓲꓸ ꓖꓶ ꓠꓽ ꓗꓹ ꓡꓳ꓿ ꓟꓵꓽ ꓘꓳꓼ ꓮꓽ ꓘꓶꓸ ꓞꓹ ꓕꓯ ꓠꓽ ꓬꓲ ꓫꓵꓸ ꓫꓵꓸ ꓔ ꓟ ꓕꓯ ꓢꓲ ꓗꓪ ꓫꓱꓸ ꓜꓴ ꓑꓲꓸ ꓔ ꓢꓲ ꓬꓲ ꓜꓲ ꓡꓲ ꓤ ꓣꓱꓽ ꓡ ꓕꓯ ꓢꓲ ꓡꓰ ꓣꓳ ꓦ ꓖꓶ ꓠꓯꓹ ꓡꓳ꓿ ꓬꓲ ꓜꓲ ꓗꓪ ꓬꓲ ꓒꓬꓽ ꓢ ꓒꓬꓽ ꓞꓲ ꓓꓳ ꓡ ꓕꓯ ꓬꓲ ꓜꓲ ꓡꓲ ꓤ ꓔꓯ ꓢ ꓜꓲ ꓡꓲ ꓜꓲ ꓞꓲ ꓜꓰꓻ ꓜꓲ ꓢꓲ ꓙꓵꓽ ꓦ ꓖꓶ ꓠꓽ ꓗꓹ ꓡꓳ꓿ ꓬꓲ ꓒꓬꓽ ꓦꓰꓽ ꓒꓬꓽ ꓞꓲ ꓣꓴ ꓓꓳ ꓡ ꓕꓯ ꓠꓬ ꓙꓰ ꓞꓹ ꓟ ꓢ ꓜꓲ ꓡꓲ ꓜꓲ ꓘꓴꓽ ꓗꓪ ꓐꓰ ꓪꓽ ꓜꓴꓽ ꓜꓴꓻˍ ꓟ ꓕꓲ ꓜꓶꓻ ꓔꓯ ꓡꓰ ꓝꓴꓲ ꓝꓲ ꓢꓲ ꓮꓽ ꓙꓵ ꓙꓵꓻ ꓦ ꓗꓷ ꓠ ꓗꓹ ꓡꓳ꓿ ꓔꓶꓽ ꓗꓷ ꓗ ꓠꓯ 25 ꓠꓬꓲ ꓚꓳ ꓡ ꓠꓬ ꓣꓱꓽ ꓓꓳ ꓡ ꓟ ꓟꓳꓼ ꓮꓽ ꓙꓵ ꓙꓵꓻ ꓦ ꓗꓷ ꓢꓲ ꓬꓲ ꓜꓶꓻ ꓕꓲ ꓚꓳ ꓡꓳ ꓗꓪ ꓡꓱꓹ ꓗꓷ ꓠ ꓗꓹ ꓡꓳ꓿ ꓪꓴꓽ ꓒꓬꓽ ꓘꓴ ꓪꓴꓽ ꓒꓲ ꓘꓴ ꓚꓰ ꓠꓬ ꓕꓯꓽ ꓢꓲ ꓗꓪ ꓓꓻ ꓟ ꓪꓴꓸ ꓠꓬꓲ ꓬꓲ ꓟꓲ ꓡꓱꓹ ꓖꓶˍ ꓕꓯ ꓬꓲ ꓚꓰ ꓔꓯ ꓟꓽ ꓡꓱꓹ ꓪ ꓡꓰ ꓠ ꓤ ꓟꓳ ꓠ ꓔ ꓡꓳ꓿ ꓪꓴꓽ ꓒꓬꓽ ꓘꓴ ꓪꓴꓽ ꓒꓲ ꓘꓴ ꓜꓲ ꓠꓬ ꓬꓲ ꓙ ꓢꓯꓼ ꓔꓯ ꓪ ꓜꓲ ꓠꓱꓹ ꓡꓳ ꓫꓴ ꓥꓳ꓿ ꓬꓲ ꓘꓴ ꓒꓱꓼ ꓪꓴꓸ ꓔꓴˍ ꓕꓯ ꓬꓲ ꓜꓲ ꓑꓳ ꓡ ꓕꓯ ꓬꓲ ꓙ ꓮꓽ ꓟꓬꓹ ꓧꓳꓽ ꓖꓶ ꓠ ꓔ ꓡꓳ꓿ ꓪꓴꓽ ꓒꓬꓽ ꓘꓴ ꓒꓱꓼ ꓡ ꓗꓷˍ ꓟꓲ ꓬꓲ ꓘꓴ ꓟꓽ ꓪꓴꓽ ꓡ ꓕꓯ ꓠꓽ ꓠꓯꓸ-ꓕꓣꓳ-ꓙꓲ ꓢꓯꓼ ꓐꓽ ꓟ ꓩꓲ ꓞꓲ ꓧꓳꓽ ꓖꓶ ꓠ ꓗꓹ ꓡꓳ꓿ ꓪꓴꓽ ꓒꓬꓽ ꓘꓴ ꓬꓲ ꓒꓬꓽ ꓮꓽ ꓘꓶꓸ ꓙꓳ ꓡ ꓢꓲ ꓬꓲ ꓘꓴ ꓡꓲꓽ ꓡ ꓕꓯ ꓠꓬ ꓶꓼ ꓫ ꓚꓲ ꓛꓲ ꓡꓺꓳ꓿ ꓔꓶ ꓖꓶ ꓗ ꓠꓯ 70 ꓠꓬꓲ 80 ꓠꓬꓲ ꓞꓲ ꓗꓪ ꓥ ꓡꓳ꓿ ꓬꓲ ꓟꓲ ꓗꓪ ꓟꓶ ꓤ ꓗꓷ ꓔ ꓕꓯ ꓠꓬ ꓬꓲ ꓘꓴ ꓐꓶꓽ ꓡ ꓢꓲ ꓬꓲ ꓜꓲ ꓛꓱꓽ ꓡꓰ ꓗꓴˍ ꓡꓳ꓿ ꓶꓼ ꓫ ꓕꓯ ꓬꓲ ꓜꓲ ꓠꓯꓸ ꓘꓪ ꓗꓪ ꓟ ꓬꓲ ꓒꓬꓽ ꓢ ꓒꓬꓽ ꓔꓯ ꓤꓰ ꓦ ꓖꓶ ꓢꓲ ꓶꓼ ꓫ ꓐ ꓡ ꓡꓳ꓿ ꓕꓲ ꓲ ꓗꓸ ꓔꓶˍ ꓠꓬ ꓬꓲ ꓜꓲ 5000 ꓗꓪ ꓐꓰ 7000 ꓕꓱ ꓞꓲ ꓓꓳ ꓡ ꓡꓳ꓿ ꓬꓲ ꓫꓱꓸ ꓐꓱ ꓶ ꓠꓬ ꓬꓲ ꓪꓰ ꓐꓲ ꓡ ꓗꓪ ꓛꓲ ꓔꓶ ꓢꓲ ꓬꓲ ꓢꓶꓽ ꓟꓲ ꓡ ꓕꓯ ꓬꓲ ꓫꓱꓸ ꓐꓱ ꓶ ꓶꓼ ꓫ ꓐ ꓡ ꓡꓳ꓿ ꓮ ꓟꓶ ꓐꓯ ꓟꓴ ꓖꓶ ꓗꓷ ꓟ ꓪꓴꓽ ꓒꓬꓽ ꓘꓴ ꓪꓴꓽ ꓒꓲ ꓘꓴ ꓔꓶ ꓙꓳ ꓠꓬ ꓖꓴ ꓖꓯ ꓗꓪ ꓐꓰ ꓮꓽ ꓙꓵ ꓢꓴ ꓐꓱ ꓶ ꓐꓯ ꓟꓴ ꓖꓶ ꓩꓴ ꓡ ꓟ ꓥ ꓡꓳ꓿ ꓕꓱ ꓟ ꓘꓴ ꓗꓪ ꓐꓰ ꓣꓱꓽ ꓬꓯꓼ ꓣꓱꓽ ꓞꓹ ꓟ ꓕꓲ ꓫꓵꓽ ꓫꓵꓽ ꓙꓳˍ ꓕꓯ ꓠꓬ ꓗꓳ ꓟꓯꓸ ꓗꓪ ꓐꓰ ꓕꓳ ꓶ ꓲ ꓢꓲ ꓜꓴꓻ ꓬꓲ ꓖꓶ ꓩꓴ ꓡꓯ ꓐꓰ ꓮꓽ ꓙꓵ ꓔꓯ ꓐꓯ ꓖꓶ ꓠꓲꓹ ꓫꓵˍ ꓡꓳ꓿ ꓠꓽ ꓠꓹ ꓘꓳ ꓣꓴ ꓢꓴ ꓮꓽ ꓙꓵ ꓔꓯ ꓮꓽ ꓘꓶꓸ ꓫ ꓟꓳ ꓪ꓿ ꓝꓮꓲ ꓕꓲ ꓠꓽ ꓗꓪ ꓝꓸ ꓢꓲ ꓡꓯꓼ ꓫꓵ ꓠꓽ ꓠꓹ ꓓꓴ ꓬꓲ ꓡꓯ꓿